ꓡꓰ ꓠꓴ ꓟ ꓮ ꓐ ꓮ ꓟ ꓬꓲꓼ ꓤ ꓠꓬꓲ ꓤ ꓐꓴ ꓧꓪ ꓧꓪ꓿ ꓠꓬꓲ ꓟꓲ 3 ꓦ 19 ꓠꓬꓲ 2020 ꓘꓳꓼ ꓢꓲ-ꓖ-ꓑꓳ ꓙꓵꓹ 10 ꓙꓵꓹ꓿ ꓠꓬꓲ ꓟꓲ ꓛꓰꓽ ꓠꓬꓲ ꓗꓪ ꓞꓲ ꓞꓲ ꓡ ꓠꓬ ꓕꓲ ꓟꓲ ꓠꓯ ꓡꓱꓸꓼ ꓗꓪ ꓘꓳ-ꓣꓳ-ꓠ-ꓪꓽ-ꓣꓷ-ꓢ 1959 ꓗꓪ ꓞꓲ ꓒꓬꓱ ꓙꓰ ꓢꓲ ꓠꓬꓲ ꓠꓻ ꓢꓴ ꓐꓴ ꓠꓬ 221,891 ꓣꓳ ꓙꓳ ꓡꓳ꓿ ꓫꓵꓻ ꓢꓴ ꓐꓴ ꓠꓬ 8,999 ꓣꓳ ꓙꓳ ꓡ ꓡꓳ꓿ ꓠꓻ ꓓꓻ ꓡꓰ ꓢꓴ ꓠꓬ 85,791 ꓣꓳ ꓙꓳ ꓡ ꓡꓳ꓿ ꓖꓶ ꓡꓰ ꓠꓬ ꓕꓲ ꓟꓲ ꓠꓯ ꓡꓱꓸꓼ ꓗꓪ ꓐꓰ ꓢꓪꓸ ꓖꓶ ꓠꓬ ꓘꓳ-ꓣꓳ-ꓠ-ꓪꓽ-ꓣꓷ-ꓢ ꓕꓱ ꓟ ꓠꓻ ꓢꓴ ꓥ 100 ꓟ ꓠꓯꓸꓼ ꓗꓪ 91 ꓣꓳ ꓓꓻ ꓡꓰ ꓟ ꓔꓯ ꓡꓳꓸ ꓟꓳ꓾ ꓗꓴꓸ ꓣꓳ ꓫꓵꓻ ꓟ ꓔꓯ ꓣꓳ ꓡꓳꓸ ꓟꓳ ꓓꓻ ꓡꓳ꓿ ꓖꓶ ꓡꓰ ꓠꓬ ꓕꓲ ꓟꓲ ꓠꓯ ꓡꓱꓸꓼ ꓗꓪ ꓮꓽ ꓘꓶꓸ ꓒꓬꓱ ꓙꓰ ꓔꓬ ꓫꓵꓽ ꓟ ꓑꓳꓸ ꓓꓴ ꓠꓬꓲ ꓣꓳ ꓗꓴꓷꓼ ꓮꓽ ꓟꓬꓹ ꓗꓴꓷꓼ ꓟ ꓠꓬ ꓬꓲ ꓪꓽ ꓗꓴꓷꓼ ꓐꓰ ꓠꓱꓸ ꓐꓯꓼ ꓗꓴꓷꓼ ꓙ ꓡꓯꓽ ꓘꓳ ꓟ ꓔꓯ ꓐꓱ ꓦꓲ ꓓꓵꓽ ꓓꓵꓽ ꓓꓳ ꓓꓳ ꓡꓯꓸ ꓠꓽ ꓗꓷ꓿ ꓝꓮꓲ ꓠꓬ ꓗꓴꓷꓼ ꓘꓴꓽ ꓠꓯꓸꓼ ꓗꓪ ꓥ ꓟꓲ ꓞꓳ ꓜꓴꓻ ꓞꓳ ꓟꓯꓼ ꓮꓽ ꓟꓬꓹ ꓟꓽ ꓔꓬ ꓠꓹ ꓟ ꓑꓮꓲ ꓟꓽ ꓬꓰ ꓠꓹ ꓟ ꓙꓵꓽ ꓗ ꓮꓽ ꓟꓬꓹ ꓐꓰ ꓐꓯ ꓑꓶ ꓓꓳ ꓡ꓿ ꓝꓮꓲ ꓠꓬ ꓡꓳ ꓒꓱ ꓮꓽ ꓟꓬꓹ ꓟ ꓗꓪ ꓠꓬ ꓞꓳ ꓑ ꓫꓬꓼ ꓐꓴ ꓠꓬ ꓜꓽ ꓓꓴ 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 ꓦꓴ ꓪꓴ ꓡꓯꓽ ꓘꓳ ꓠꓬꓲ ꓕꓱ ꓡꓱ ꓐꓰ ꓬꓰ ꓔꓬ ꓟ ꓔꓯ ꓣꓳ ꓡꓳꓸ ꓟꓳ ꓓ ꓡꓳ꓿ ꓖꓳ ꓡꓱ ꓠꓬ ꓕꓱ ꓡꓱ ꓫꓵꓽ ꓢꓸ ꓓꓴ ꓟꓶꓽ ꓓꓴ ꓜꓲꓼ ꓓꓴ ꓔꓳꓹ ꓜꓳꓽ ꓡ ꓟ ꓦꓬꓼ ꓠꓬꓲ ꓗꓪ ꓣꓳ ꓪꓴ-ꓢ ꓬꓲ ꓤ ꓠꓱ ꓐꓴ ꓠꓬ ꓣꓳ ꓮ ꓡꓲ ꓐꓰ ꓠꓬꓲ ꓞꓳ ꓜꓳ ꓫꓸ ꓔꓬ ꓠꓯ ꓮ ꓡꓲ ꓓꓵꓽ ꓙꓽ ꓠ ꓗꓹ ꓐꓯ ꓟ ꓔꓯ ꓣꓳ ꓪꓴ-ꓢ ꓐꓯ ꓘꓶꓽ ꓗꓪ ꓐꓰ ꓦꓲ ꓠꓬꓲ ꓫꓬꓼ ꓖꓶ ꓬꓲꓼ ꓠꓬꓲꓸ ꓖꓶ ꓠꓬꓲ ꓫꓵ ꓡꓳ꓿ ꓣꓳ ꓬꓲ ꓪꓴꓸ ꓕꓲ ꓝꓲꓸ ꓠꓬ ꓗꓳ-ꓡꓳ-ꓫꓲ ꯊꓶꓽ ꓶ 1 ꓕꓱ 16 ꓝꓲꓸ ꓐꓰ 17 ꓝꓲꓸ ꓥ꓿ ꓮ ꓡꓲꓳ ꓐꓯ ꓠꓬ ꓜꓳꓽˍ ꓟ ꓥ ꓕ ꓑꓳꓸ ꓬꓲ ꓗꓪ ꓐꓰ ꓚꓰꓼ ꓔ ꓟ ꓥ ꓡꓳ꓿ ꓟꓴꓽ ꓗꓪ ꓕꓯꓽ ꓢꓲ ꓗꓪ ꓓꓯꓹ ꓟ ꓥ ꓟꓲ꓾ ꓟꓲ ꓠꓯ ꓕꓯꓽ ꓢꓲ ꓗꓪ ꓟ ꓥ ꓟꓲ꓾ ꓟꓳꓻ ꓓꓻ ꓡꓳ ꓫꓵꓽ ꓥ ꓟꓲ꓾ ꓟꓳꓻ ꓟꓽ ꓓ ꓡꓳ ꓫꓵꓽ ꓥ ꓟꓲ꓾ ꓥ ꓠꓬ ꓙꓵꓽ ꓠꓬꓲꓸ ꓕꓲ ꓥ ꓠꓬ ꓢꓲꓽ ꓒ ꓣꓱꓽ ꓢꓴ ꓐꓴ꓾ ꓥ ꓠꓬ ꓪꓴꓸ ꓓꓵ ꓣꓱꓽ ꓢꓴ ꓐꓴ꓾ ꓥ ꓠꓬ ꓙꓵꓽ ꓪ ꓙꓳ ꓢꓴ ꓐꓴ꓾ ꓜꓳꓽˍ ꓟ ꓥ ꓕ ꓑꓳꓸ ꓠꓬ ꓬꓲ ꓗꓪ ꓐꓰ ꓚꓰꓼ ꓔ ꓟ ꓥ ꓢꓲ ꓬꓲ ꓐꓱ ꓶˍ ꓟꓲ ꓚꓰꓼ ꓔ ꓟ ꓥ ꓡꓳ꓿ ꓬꓲ ꓠꓬ ꓜꓳꓽˍ ꓟ ꓥ ꓕ ꓑꓳꓸ ꓧꓶꓸ ꓕꓯ ꓗꓪ ꓥ ꓢꓲ ꓜꓳꓽˍ ꓟ ꓥ ꓕ ꓑꓳꓸ ꓠꓬ ꓬꓲ ꓗꓪ ꓐꓰ ꓜꓳ ꓕꓶꓻ ꓞꓹ ꓡꓳ꓿ ꓟꓸ ꓟꓲ ꓕꓲ ꓛꓲ ꓕꓱ ꓗꓪ ꓣꓳ ꓔꓯ ꓐꓯ ꓖꓶ ꓡ ꓟ ꓜꓳꓽˍ ꓟ ꓥ ꓕ ꓑꓳꓸ꓾ ꓜꓳꓽˍ ꓟ ꓥ ꓕ ꓑꓳꓸ꓾ ꓜꓳꓽˍ ꓟ ꓥ ꓕ ꓑꓳꓸ꓾ ꓜꓳꓽˍ ꓟ ꓥ ꓕ ꓑꓳꓸ ꓐꓰ ꓐꓯˍ ꓟ ꓡꓲ ꓧꓪ ꓙꓳˍ ꓡꓳ ꓥ꓿ ꓕꓲ ꓠꓬꓲ ꓝꓲˍ ꓟ ꓠꓯꓸꓼ ꓗꓪ ꓠꓬ ꓜꓳꓽˍ ꓟ ꓥ ꓕ ꓑꓳꓸ ꓐꓯ ꓠꓬ ꓟꓴꓽ ꓗꓪ ꓟꓲ ꓠꓯ ꓟꓳꓻ ꓓꓻˍ ꓟ ꓟꓳꓻ ꓟꓽ ꓓ ꓟ ꓮꓽ ꓙꓵ ꓚꓬꓹ ꓥꓳ ꓥ꓿ ꓟꓳꓻ ꓟꓽ ꓓ ꓐꓯ ꓖꓶ ꓠꓬ ꓘꓳ-ꓣꓳ-ꓠ-ꓪꓽ-ꓣꓷ-ꓢ ꓥ ꓟꓲ ꓚꓬ ꓡꓳ꓿ ꓘꓳ-ꓣꓳ-ꓠ-ꓪꓽ-ꓣꓷ-ꓢ ꓕꓱ ꓟ ꓔꓯ ꓟꓬ ꓢꓲꓽ ꓗꓪ ꓐꓰ ꓟꓳꓻ ꓟꓽ ꓓ꓿ ꓥ ꓠꓬ ꓣꓳ ꓕꓱ ꓟ ꓜꓳꓽ ꓟ ꓥ ꓕ ꓑꓳꓸ ꓙꓵꓽ ꓡꓯ ꓠꓬ ꓮꓽ ꓟ ꓡꓰ ꓚꓰꓼ ꓔ ꓬꓲ ꓗꓪ ꓐꓰ ꓚꓰꓼ ꓔ ꓟ ꓥ ꓡꓳ꓿ ꓬꓲ ꓐꓯ ꓟ ꓠꓬ ꓢꓲ ꓒꓽ ꓬꓰ-ꓢꓴ ꓔꓯ ꓐꓯ ꓡꓳ꓿ ꓢꓲ ꓒꓽ ꓬꓰ-ꓢꓴ ꓗꓪ ꓐꓰ ꓚꓰꓼ ꓔ ꓟ ꓥ ꓡꓳ꓿ ꓜꓳꓽ ꓟ ꓥ ꓕ ꓑꓳꓸ ꓙꓵꓽ ꓢꓲ ꓒꓽ ꓬꓰ-ꓢꓴ ꓗꓪ ꓐꓰ ꓚꓰꓼ ꓔ ꓟ ꓥ ꓡꓳ꓿ ꓝꓮꓲ ꓠꓬ ꓮꓸ ꓫꓵ ꓐꓱ ꓶ ꓚꓰꓼ ꓔ ꓬꓲ ꓐꓱ ꓶ ꓟꓲ ꓚꓰꓼ ꓔ ꓟ ꓥ ꓡꓳ꓿ ꓬꓲ ꓗꓪ ꓐꓰ ꓚꓰꓼ ꓔ ꓠꓬꓲ ꓬꓲ ꓐꓱ ꓶ ꓚꓰꓼ ꓔ ꓟ ꓥ ꓡꓳ꓿ ꓜꓳꓽ ꓟ ꓥ ꓕ ꓑꓳꓸ ꓙꓵꓽ ꓠꓬ ꓢꓲ ꓒꓽ ꓬꓰ-ꓢꓴ ꓬꓲ ꓐꓱ ꓶ ꓥ ꓡꓳ꓿ ꓬꓲ ꓟꓬꓱ ꓓꓳꓽ ꓐꓱ ꓶ ꓥ ꓡꓳ꓿ ꓥ ꓠꓬ ꓜꓳꓽ ꓟ ꓥ ꓕ ꓑꓳꓸ ꓕꓱ ꓟ ꓠꓬ ꓮ ꓡꓲ ꓐꓰ ꓠꓬꓲ ꓜꓳꓽ ꓕꓶꓽ ꓞꓹ ꓐꓯ ꓠꓬ ꓬꓲ ꓗꓪ ꓐꓰ ꓜꓳꓽ ꓕꓶꓽ ꓞꓹ ꓟ ꓥ ꓡꓳ꓿ ꓬꓲ ꓗꓪ ꓐꓰ ꓟꓽ ꓬꓲ ꓗꓪ ꓐꓰ ꓡꓳꓸ ꓜ ꓔ ꓟ ꓔ ꓜ ꓔ ꓟ ꓬꓲ ꓗꓪ ꓐꓰ ꓮꓽ ꓙꓵ ꓟꓽ ꓐꓬ ꓡꓰ ꓦꓲ ꓟ ꓥ ꓡꓳ꓿ ꓖꓳ ꓡꓱ ꓠꓬꓲ ꓬꓲ ꓗꓪ ꓐꓰ ꓜꓳꓽ ꓞꓹ ꓟ ꓥ ꓡꓳ ꓐꓰ ꓐꓯ ꓠꓬꓲ ꓫꓸ ꓡꓳ꓿ ꓖꓳ ꓡꓱ ꓠꓬ ꓖꓳ ꓡꓱ ꓠꓬꓲ ꓜꓳꓽ ꓟ ꓥ ꓕ ꓑꓳꓸ ꓮꓽ ꓙꓵ ꓠꓬ ꓢꓲ ꓒꓽ ꓬꓰ-ꓢꓴ ꓗꓪ ꓐꓰ ꓜꓳꓽ ꓞꓹ ꓟ ꓬꓲ ꓡꓰ ꓚꓰꓼ ꓔ ꓟ ꓬꓲ ꓡꓰ ꓗꓪꓽ ꓫꓵꓽ ꓔꓬ ꓟ ꓬꓲ ꓐꓱ ꓶ ꓥ ꓠꓬꓲ ꓣꓳ COVID-19 ꓕꓱ ꓟ ꓐꓱ ꓶ ꓣꓳ ꓪꓴ-ꓢ ꓤ ꓠꓱ ꓐꓴ ꓠꓬ ꓜꓳꓽ ꓔꓬ ꓟꓽ ꓛꓵ꓿ ꓢꓲ ꓒꓽ ꓬꓰ-ꓢꓴ ꓬꓲ ꓡꓯꓼ ꓖꓳꓽ ꓗꓪ ꓞꓹ ꓓꓯ ꓡꓳ꓿ ꓬꓲ ꓡꓯꓼ ꓒꓯꓹ ꓗꓪ ꓞꓹ ꓓꓯ ꓡꓳ꓿ ꓬꓲ ꓡꓯꓼ ꓝꓳꓸ ꓗꓪ ꓞꓹ ꓓꓯ ꓡꓳ꓿ ꓝꓮꓲ ꓠꓬ ꓟ-ꓕꓲ-ꓕꓷ ꓶ 10 ꓕꓱ 29 ꓝꓲꓸ 31 ꓝꓲꓸ ꓗꓪ ꓠꓬ ꓠꓬꓹ ꓛꓬ ꓡꓯꓼ ꓠꓬꓲ ꓟ ꓠꓬ ꓒꓴ ꓕꓲ ꓧꓶ ꓐꓰ ꓪꓴꓽ ꓡꓳ ꓟꓽ ꓥ ꓡ꓿ ꓠꓴ ꓪꓽ ꓐꓹ ꓐ ꓠꓲꓹ ꓡꓶ ꓟꓽ ꓥ ꓠꓬ ꓟꓲ ꓛꓬ ꓗꓪ ꓕꓲ ꓟꓽ ꓟꓲ ꓟꓽ ꓛꓲ ꓡꓰ꓿ ꓠꓴ ꓪꓽ ꓪꓴꓸ ꓓꓵ ꓗꓪ ꓟ ꓟꓲ ꓠꓴ ꓪꓽ ꓪꓴꓸ ꓗꓴ ꓟ ꓟꓲ ꓮꓽ ꓙꓵ ꓵ ꓔꓳ꓿ ꓖꓳ ꓡꓱ ꓠꓬꓲ ꓕꓽ ꓜꓳ꓿ ꓠꓴ ꓪꓽ ꓠꓬ ꓠꓬꓹ ꓛꓬ ꓡꓯꓼ ꓮꓽ ꓟꓬꓹ ꓟ ꓢꓲ ꓟꓽ ꓢꓲ ꓒꓵꓽ ꓡꓳ꓿ ꓫꓵꓽ ꓪ ꓣꓳ ꓐꓳ ꓠꓬꓹ ꓛꓬ ꓡꓯꓼ ꓥ ꓮ ꓔꓯ ꓟ ꓠꓬꓹ ꓜꓽ ꓟꓶ ꓛꓬ ꓡꓯꓼ ꓕꓱ ꓪꓴ-ꓢ ꓟ ꓥ ꓟꓲ ꓪꓴ-ꓢ ꓠꓲꓹ ꓡꓶ ꓟꓽ ꓜꓳ ꓜꓳ ꓐꓰ ꓦꓲ ꓠꓬꓲ ꓟꓽ ꓛꓲ ꓡꓰ ꓥ꓿ ꓥ ꓠꓬ ꓟꓽ ꓫꓵ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓣꓳ ꓪꓴꓸ ꓗꓴ ꓟ ꓮꓽ ꓙꓵ ꓔꓯ ꓐꓯ ꓠ ꓢꓴ ꓪꓴ-ꓢ ꓵ ꓔꓳ ꓐꓯ ꓟ ꓠꓬ ꓣꓳ ꓐꓰ ꓗꓴꓸ ꓙꓲ ꓙꓳ ꓟ ꓪꓴ-ꓢ ꓬꓲ ꓟꓽ ꓢꓲ ꓟ ꓮꓸ ꓫꓵ ꓥ ꓟꓲ ꓟꓽ ꓜꓳ ꓥ꓿ ꓣꓳ ꓤꓲ ꓦꓬꓼ ꓠꓬꓲ ꓗꓪ ꓣꓳ ꓮ ꓡꓲ ꓗꓪ ꓔꓬ ꓥ ꓟꓲ ꓮꓸ ꓫꓵ ꓬꓰ ꓔꓬ ꓥ ꓟꓲ ꓮ ꓡꓲ ꓫꓵ ꓥ ꓟꓲ ꓪꓴ-ꓢ ꓬꓲ ꓟꓽ ꓢꓲ ꓟ ꓮꓸ ꓫꓵ ꓟꓽ ꓜꓳ꓿ ꓣꓳ ꓔꓯ ꓒꓱꓼ ꓡ ꓗꓷ ꓟ ꓪꓴ-ꓢ ꓟꓽ ꓢꓲ ꓟ ꓮꓸ ꓫꓵ ꓥ ꓟꓲ ꓟꓽ ꓜꓳ꓿ ꓖꓳ ꓡꓱ ꓠꓬꓲ ꓬꓲ ꓠꓲꓹ ꓡꓶ ꓟꓽ ꓜꓳ ꓜꓳ ꓐꓰ ꓮꓸ ꓫꓵ ꓟꓽ ꓒꓱꓼ ꓡ ꓟ ꓑꓶꓸ ꓓꓴ ꓠꓬꓲ ꓣꓳ ꓠꓬ ꓡꓰ ꓥ ꓜꓳ ꓓꓴ ꓟꓽ ꓥ꓾ ꓜꓳ ꓓꓴ ꓟꓽ ꓥ꓿ COVID-19 ꓮ ꓘꓶ ꓞꓲ ꓪꓽ ꓠꓬꓲ ꓥ ꓟꓲ ꓪꓴ-ꓢ ꓬꓲ ꓠꓲꓹ ꓡꓶ ꓟꓽ ꓜꓳ ꓜꓳ ꓐꓰ ꓣꓳ ꓔꓯ ꓮ ꓡꓲ ꓫꓵ ꓥ ꓟꓲ ꓟꓽ ꓗꓷ ꓡꓰ ꓥ꓿ ꓖꓳ ꓡꓱ ꓠꓬꓲ ꓣꓳ ꓜꓳ ꓓꓴ ꓟꓽ ꓥ꓾ ꓥ ꓜꓳ ꓔꓬ ꓓꓴ ꓟꓽ ꓥ꓿ ꓠꓲꓹ ꓪꓴꓽ ꓪꓴꓽ ꓡꓰ ꓔꓬ ꓠꓹ ꓟ ꓥ ꓡꓳ꓿ ꓣꓳ-ꓟ ꓕꓶ 8 ꓕꓱ 28 ꓝꓲ ꓗꓪ ꓐꓰ 29 ꓝꓲ ꓗꓪ ꓫꓵꓽ ꓧꓪ ꓤ ꓐꓴ ꓕꓱ ꓟ ꓠꓬ ꓣꓳ ꓟꓲ ꓠꓯ ꓗꓪ ꓦ ꓡꓱ ꓢꓴ ꓐꓴ ꓮ ꓡꓲ ꓗꓹ ꓠꓬꓲ ꓫꓸ ꓔꓯ ꓦꓲ ꓡ ꓥ꓿ ꓦ ꓡꓱ ꓡ ꓐꓯ ꓕꓲ ꓖꓼ ꓠꓬ ꓮ ꓡꓲ ꓗꓹ ꓠꓬꓲ ꓞꓼ ꓐꓰ ꓪꓴ-ꓢ ꓬꓲ ꓟꓴꓽ ꓗꓪ ꓕꓲ ꓫꓵꓽ ꓟꓳ ꓧꓳꓽ ꓔꓯ ꓬꓰ꓿ ꓮ ꓡꓲ ꓗꓹ ꓠꓬꓲ ꓟꓲ ꓠꓯ ꓗꓪ ꓫꓸ ꓔꓯ ꓝꓲ ꓦꓬꓼ ꓓꓳ ꓟ ꓣꓳ ꓔꓶ ꓙꓱꓼ ꓕꓱ ꓟ ꓥ ꓡꓳ꓿ ꓟꓲ ꓠꓯ ꓗꓪ ꓣꓳ ꓔꓯ ꓫꓸ ꓔꓯ ꓝꓲ ꓟ ꓕꓱ ꓟ ꓑꓶꓸ ꓓꓴ ꓠꓬꓲ ꓥ ꓡꓳ꓿ ꓠꓱꓸ ꓐꓯꓼ ꓑꓶꓸ ꓓꓴ ꓠꓬꓲ ꓟꓽ ꓥ ꓫꓵꓽ ꓧꓪ ꓤ ꓐꓴ ꓥ꓿ ꓬꓲ ꓓꓽ ꓟ ꓠꓬ ꓕꓱ ꓟ ꓑꓶꓸ ꓓꓴ ꓠꓬꓲ ꓥ ꓡꓳ꓿ ꓮ ꓡꓲ ꓐꓯ ꓝꓮꓲ ꓠꓬ ꓪꓴ-ꓢ ꓔꓯ ꓠꓲꓹ ꓠꓵ ꓢꓴ ꓐꓱ ꓶ ꓮꓸ ꓫꓵ ꓥ ꓟꓲ ꓙꓲˍ ꓟ ꓒꓱꓼ ꓡ ꓠꓹ ꓟ ꓫꓬꓼ ꓕꓵꓼ ꓡꓯꓽ ꓘꓳˍ ꓟ ꓣꓳ ꓢꓷꓸˍ ꓡꓳ꓿ ꓕꓱ ꓟ ꓠꓬ ꓪꓴ-ꓢ ꓠꓲꓹ ꓡꓶꓽ ꓔꓯ ꓞꓳ ꓢꓲ ꓘꓴꓻ ꓔ ꓢꓴ ꓔꓯ ꓐꓯˍ ꓡꓳ꓿ ꓮ ꓡꓲꓳ ꓐꓯ ꓠꓬ ꓬꓲ ꓮ ꓐꓲ ꓠꓽ ꓬꓲꓼ ꓤ ꓠꓬꓲ ꓤ ꓮꓽ ꓟꓬꓹ ꓟ ꓗꓳ ꓡꓳ ꓗꓪ ꓬꓲ ꓪꓴꓸ ꓦꓵ ꓔ ꓟ ꓬꓰ ꓠꓹ ꓟ ꓧꓶꓸ ꓕꓯ ꓡꓰ ꓬꓲ ꓟꓳꓻ ꓢꓷꓸ ꓔ ꓟ ꓡ ꓞꓳ ꓔꓯ ꓬꓲ ꓮ ꓐꓲ ꓒꓬꓱꓽ ꓶꓻ ꓡꓰ ꓝꓲ ꓠꓹ ꓟ ꓧꓶꓸ ꓕꓯ ꓡꓰ ꓢꓲ ꓚꓰꓸ ꓔ ꓡꓳ꓿ ꓧꓪꓽ ꓧꓪ ꓤ ꓐꓴ ꓟꓲ ꓠꓯ ꓗꓪ ꓪꓴ-ꓢ ꓡꓰ ꓣꓳ ꓔꓯ ꓫꓸ ꓔꓬ ꓝꓲˍ ꓟ ꓬꓲ ꓔꓶ ꓙꓱꓽ ꓠꓬ ꓫꓵꓽ ꓥ꓿ ꓣꓳ ꓕꓱ ꓔꓳꓸ ꓡꓳꓸ ꓠꓬꓲ ꓠꓬ ꓥ꓾ ꓪꓴ-ꓢ ꓔꓯ ꓠꓲꓹ ꓠꓵ ꓢꓴ ꓐꓱ ꓶ꓾ ꓪꓴ-ꓢ ꓠꓲꓹ ꓡꓶꓽ ꓔꓯ ꓞꓳ ꓢꓲ ꓘꓴꓻ ꓔ ꓢꓴ ꓐꓴ ꓮꓽ ꓙꓵ ꓐꓱ ꓶ꓾ ꓪꓴ-ꓢ ꓔꓯ ꓦ ꓡꓱ ꓢꓴ ꓐꓴ ꓮꓽ ꓙꓵ ꓐꓱ ꓶ ꓠꓬ ꓮ ꓡꓲ ꓥ ꓐꓯ ꓠꓬ ꓮꓸ ꓫꓵ ꓥ ꓟꓲ ꓥ꓾ ꓮꓸ ꓫꓵ ꓥ ꓟꓲ ꓐꓯ ꓶ ꓠꓬ ꓮꓸ ꓫꓵ ꓥ ꓟꓲ ꓚꓬꓴ ꓥꓳ ꓥ꓿ ꓮ ꓡꓲ ꓬꓲ ꓔꓯ ꓐꓯ ꓠꓬ ꓣꓳ ꓙꓲˍ ꓟ ꓣꓳ ꓐꓱ ꓶ ꓙꓲˍ ꓟ ꓒꓱꓼ ꓡ ꓠꓹ ꓟ ꓫꓬꓼ ꓕꓲ ꓟꓵꓽ ꓬꓰ ꓔꓯ ꓝꓲˍ ꓡꓳ ꓣꓳ ꓥ꓿ ꓢ ꓟ ꓥ ꓟꓲ꓾ ꓢ ꓟ ꓥ ꓟꓲ꓾ ꓑꓳꓸ ꓟ ꓥ ꓟꓲ꓾ ꓢ ꓟ ꓥ ꓟꓲ ꓥ꓾ ꓠꓻ ꓓꓴ ꓒꓬꓽ ꓓꓴ ꓥ ꓟꓲ꓾ ꓗꓹ ꓛꓲ ꓔꓬ ꓢ ꓟ ꓦꓬꓼ ꓠꓬꓲ ꓥ ꓟꓲ꓾ ꓪ ꓔꓲ ꓥ ꓟꓲ꓾ ꓞꓳ ꓢ ꓥ ꓟꓲ꓾ ꓞꓳ ꓐꓳ ꓥ ꓟꓲ ꓥ꓾ ꓧ ꓢꓴ ꓥ ꓟꓲ꓾ ꓟꓽ ꓧ ꓢꓴ ꓥ ꓟꓲ꓾ ꓮ ꓡꓲ ꓫꓵꓽ ꓔꓳꓹ ꓜꓳꓽ ꓡ ꓥ ꓟꓲ꓾ ꓮꓸ ꓫꓵ ꓗꓪ ꓥ ꓟꓲ꓾ ꓪꓴ-ꓢ ꓠꓬ ꓣꓳ ꓬꓲ ꓤ ꓠꓱ ꓐꓱ ꓶ ꓙꓲˍ ꓟ ꓒꓱꓼ ꓡ ꓠꓹ ꓟ ꓬꓰ ꓔꓬ ꓣꓳ ꓥ꓿ ꓙꓲˍ ꓟ ꓐꓯˍ ꓟ ꓕꓱ ꓟ ꓮꓸ ꓫꓵ ꓐꓯˍ ꓐꓯˍ꓾ ꓐꓲˍ ꓟ ꓐꓯˍ ꓡ꓾ ꓟꓽ ꓠ ꓟꓽ ꓒꓬꓽ ꓡ ꓟ ꓐꓯˍ ꓡ꓾ ꓢ ꓓꓴ ꓘꓶꓻ ꓡꓶꓽ ꓓꓴ ꓟꓽ ꓜꓳ ꓟ ꓔꓯ ꓐꓯˍ ꓡ꓾ ꓪꓴꓽ ꓡ ꓟꓳꓻ ꓡ ꓟ ꓒꓴ ꓤ ꓫꓵ ꓤ ꓟꓬ ꓞꓳ ꓐꓳ ꓒꓱꓼ ꓡ ꓟ ꓔꓯ ꓐꓯˍ ꓡ꓾ ꓟꓽ ꓥ꓿ ꓫꓵꓽ ꓧꓪ ꓤ ꓐꓴ ꓮ ꓕꓱ ꓟ ꓕꓯꓽ ꓫꓵ ꓙꓲˍ ꓟ꓾ ꓮ ꓕꓱ ꓟ ꓕꓯꓽ ꓫꓵ ꓟꓬꓱ ꓓꓳꓽ ꓙꓳˍ ꓟ ꓙꓲˍ ꓟ ꓔꓯ ꓐꓯˍ ꓡꓳ꓿ ꓮꓸ ꓫꓵ ꓥ꓾ ꓬꓲ ꓮ ꓐꓲ ꓒꓬꓱꓽ ꓶꓻ ꓡꓰ ꓠꓹ ꓟ ꓥ ꓡꓳ꓿ ꓥ꓾ ꓫꓵꓽ ꓧꓪ ꓤ ꓐꓴ ꓢꓲ ꓒꓽ ꓬꓰ-ꓢꓴ ꓬꓲ ꓒꓬꓱꓽ ꓶꓻ ꓡꓰˍ ꓟ ꓗꓷ ꓞꓲ ꓙꓲˍ ꓟ ꓮꓸ ꓫꓵ ꓙꓳˍ ꓡ꓿ ꓟꓴꓽ ꓗꓪ ꓟꓲ ꓠꓯ ꓙꓳˍ ꓟ ꓥ ꓕ ꓑꓳꓸ ꓔꓯ ꓚꓰꓼ ꓢꓴ꓾ ꓙꓳˍ ꓟ ꓥ ꓕ ꓑꓳꓸ ꓔꓯ ꓗꓪꓽ ꓫꓵꓽ ꓔꓬ ꓢꓴ꓾ ꓙꓳˍ ꓟ ꓥ ꓕ ꓑꓳꓸ ꓔꓯ ꓕꓯꓽ ꓔꓯꓹ ꓔ ꓖꓶ ꓢꓴ ꓥ꓿ ꓣꓳ ꓔꓯ ꓮꓽ ꓘꓶꓸ ꓠꓲꓹ ꓠꓵ ꓢꓲ ꓠꓬꓲ ꓣꓳ ꓝꓴꓲ ꓪꓽ ꓒꓵꓽ ꓐꓱ ꓶ ꓡꓯꓼ ꓐꓳ ꓔꓶꓸ ꓓꓴ ꓗꓪ ꓫꓵꓻ ꓙ ꓢꓲ ꓠꓬꓲ ꓣꓳ ꓔꓯ ꓫꓬꓼ ꓟꓬ ꓖꓶ ꓢꓴ꓾ ꓚꓬꓴ ꓙ ꓢꓴ꓾ ꓕꓲ ꓞꓲꓼ ꓕꓲ ꓑ ꓣꓳ ꓐꓰ ꓔꓬ ꓠꓬꓲ ꓫꓵꓽ ꓢꓴ ꓢꓲ ꓒꓽ ꓪꓴ-ꓢ ꓐꓹ ꓐ ꓥ꓿ ꓢꓲ ꓐꓹ ꓐ ꓪꓴ-ꓢ ꓥ ꓬꓲ ꓤ ꓔꓲ ꓢꓲ ꓒꓽ ꓬꓰ-ꓢꓴ ꓒꓬꓱꓽ ꓶꓻ ꓡꓰ ꓟ ꓘꓶ ꓞꓲ ꓧ ꓟ ꓝꓮꓲ ꓫꓵꓽ ꓙꓳ ꓦꓲ ꓡ ꓫꓵꓽ ꓧꓪ ꓤ ꓐꓴ ꓟꓽ ꓙꓳ꓿ ꓟꓲ ꓠꓯ ꓗꓪ ꓮ ꓘꓶ ꓞꓲ ꓐꓳ ꓥ ꓟꓲ ꓬꓲ ꓢꓲ ꓒꓽ ꓬꓰ-ꓢꓴ ꓬꓲ ꓒꓬꓱꓽ ꓶꓻ ꓡꓰ ꓟ ꓘꓶ ꓞꓲ ꓮꓸ ꓫꓵ ꓟꓽ ꓧ꓿ ꓟꓲ ꓠꓯ ꓗꓪ ꓮ ꓘꓶ ꓞꓲ ꓐꓲ ꓥ ꓟꓲ ꓮ ꓘꓶ ꓞꓲ ꓟꓬꓱ ꓓꓳꓽ ꓙꓳ ꓥ ꓟꓲ ꓢꓲ ꓒꓽ ꓬꓰ-ꓢꓴ ꓬꓲ ꓒꓬꓱꓽ ꓶꓻ ꓡꓰ ꓟ ꓘꓶ ꓞꓲ ꓧ ꓟ ꓮꓸ ꓫꓵ ꓟꓽ ꓙꓳ ꓫꓵꓽ ꓧꓪ ꓤ ꓐꓴ꓿ ꓝꓮꓲ ꓕꓲ ꓒꓳꓹ ꓐꓯ ꓥꓳ ꓐꓳ ꓐꓯ ꓠꓬ ꓪꓴ-ꓢ ꓠꓬ ꓣꓳ ꓔꓯ ꓟꓲ ꓠꓯ ꓗꓪ ꓫꓸ ꓔꓬ ꓝꓮꓲ ꓟ ꓠꓬ ꓬꓲ ꓮ ꓐꓲ ꓒꓬꓱꓽ ꓶꓻ ꓡꓰ ꓠꓹ ꓟ ꓥ ꓡꓳ꓿ ꓐꓯ ꓫꓵ ꓟ ꓕꓱ ꓟ ꓠꓬ ꓫꓵꓽ ꓥ ꓬꓲ ꓮ ꓐꓲ ꓒꓬꓱꓽ ꓶꓻ ꓡꓰ ꓠꓹ ꓟ ꓪꓴ-ꓢ ꓬꓲ ꓚꓴꓽ ꓬꓲ ꓕꓱ ꓟ ꓡꓯ ꓠꓬ ꓫꓵꓻ ꓟ ꓥ ꓟꓲ ꓫꓸ ꓟ ꓥ ꓟꓲ ꓐꓳ ꓟ ꓥ ꓟꓲ ꓢ ꓟ ꓥ ꓟꓲ ꓠꓹ ꓟ ꓥ ꓟꓲ ꓒꓬꓹ ꓟ ꓥ ꓟꓲ ꓧꓹ ꓟ ꓥ ꓟꓲ ꓓꓻ ꓟ ꓥ ꓟꓲ ꓮꓸ ꓫꓵ ꓥ ꓟꓲ ꓣꓳ ꓔꓯ ꓗꓽ ꓕ ꓟꓽ ꓐ ꓡ꓿ ꓬꓲ ꓔꓶ ꓙꓱꓽ ꓕꓱ ꓟ ꓡꓯ ꓐꓲ ꓡꓰ ꓟ ꓗꓪ ꓐꓰ ꓣꓳ ꓔꓯ ꓗꓳꓹ ꓕ ꓢꓲ ꓢꓲ ꓟꓽ ꓐ ꓡ꓿ ꓮ ꓡꓲ ꓫꓵ ꓡ ꓞꓳ ꓥ ꓟꓲ ꓥ ꓪꓴ-ꓢ ꓬꓲ ꓤ ꓠꓱ ꓥ ꓐꓳ ꓐꓯ ꓕꓯ ꓠꓬ ꓮ ꓡꓲ ꓫꓵ ꓔꓳꓹ ꓜꓳꓽ ꓥ ꓟꓲ ꓪꓴ-ꓢ ꓬꓲ ꓠꓬ ꓟꓱꓽ ꓬꓰ ꓔꓬ ꓦꓲ ꓠꓬꓲ ꓣꓳ ꓔꓯ ꓬꓲ ꓮ ꓐꓲ ꓒꓬꓱꓽ ꓶꓻ ꓡꓰ ꓝꓲ ꓔꓬ ꓡꓳ꓿ ꓟꓲ ꓠꓯ ꓕꓲ ꓟꓲ ꓠꓯ ꓡꓱꓸ ꓗꓪ ꓟꓴꓽ ꓗꓪ ꓟꓲ ꓠꓯ ꓗꓪ ꓟꓬꓱ ꓓꓳꓽ ꓙꓳ ꓡꓰ ꓟ ꓐꓬꓱꓼ ꓡꓱꓼ ꓓꓵ ꓡꓰ ꓟ ꓢꓲ ꓒꓽ ꓬꓰ-ꓢꓴ ꓬꓲ ꓒꓬꓱꓽ ꓔꓯ ꓶꓻ ꓡꓰ ꓝꓲ ꓔꓬ ꓡꓳ꓿ ꓫꓵꓽ ꓧꓪ ꓤ ꓐꓴ ꓗꓹ ꓛꓲ ꓓꓴ ꓓꓽ ꓟ ꓥ ꓡꓳ꓿ ꓖꓳ ꓡꓱ ꓠꓬꓲ COVID-19 ꓕꓱ ꓟ ꓠꓬ ꓪꓴ-ꓢ ꓬꓲ ꓚꓴꓽ ꓬꓲ ꓕꓱ ꓟ ꓡꓯ ꓐꓬ ꓡꓰ ꓝꓲ ꓟꓽ ꓐ ꓡ ꓠꓬꓲ ꓜꓳ ꓛꓱꓽ ꓔꓬ ꓟꓽ ꓛꓵ꓾ ꓜꓳ ꓛꓱꓽ ꓔꓬ ꓟꓽ ꓛꓵ꓿ ꓠꓴ ꓖꓳ ꓓꓱ ꓔꓯ ꓠꓬ ꓠꓻ ꓡꓰ ꓝꓲ ꓐ ꓡ ꓥꓳ꓾ ꓠꓴ ꓖꓳ ꓓꓱ ꓔꓯ ꓠꓬ ꓫꓵꓻ ꓝꓲ ꓐ ꓡ ꓥꓳ꓿ ꓖꓳ ꓡꓱ ꓥ ꓟꓲ ꓢꓲ ꓒꓽ ꓬꓰ-ꓢꓴ ꓬꓲ ꓒꓬꓱꓽ ꓕꓱ ꓟ ꓡꓯ ꓠꓬ ꓠꓴ ꓠꓯꓸꓼ ꓗꓪ ꓐꓰ ꓠꓬꓲ COVID-19 ꓕꓱ ꓟ ꓣꓴ ꓔꓯꓹ ꓙꓰ ꓟꓽ ꓐ ꓡ ꓫꓵꓽ ꓧꓪ ꓤ ꓐꓴ꓿ ꓠꓴ ꓔꓯ ꓢꓲ ꓒꓽ ꓬꓰ-ꓢꓴ ꓬꓲ ꓒꓬꓱꓽ ꓟꓬ ꓠꓬꓲ ꓶꓻ ꓡꓰ ꓝꓲ ꓠꓹ ꓟ ꓡꓰ ꓬꓲꓼ ꓙ ꓐ ꓡ ꓡꓳ꓿ ꓥ ꓠꓬ ꓣꓳ ꓮ ꓟꓶ ꓕꓲ ꓗ ꓕꓲ ꓪꓽ ꓠꓬ ꓣꓳ ꓩꓰ-ꓢꓲ-ꓐꓴ ꓗꓪ ꓡꓳꓸ ꓠꓬꓲ ꓶ ꓕꓯ COVID-19 ꓕꓱ ꓟ ꓙꓵꓻ ꓠꓲꓹ ꓙꓳ ꓢꓴ ꓡꓯ ꓠꓬ COVID-19 ꓟꓽ ꓠ ꓡ ꓐꓰ ꓐꓯ ꓠꓹ ꓟ ꓫꓱ ꓫꓱ ꓐꓰ ꓐꓳ ꓡ ꓟ ꓠꓬ ꓙꓳ ꓡꓳ꓿ ꓫꓬꓹ ꓧꓪ ꓤ ꓐꓳ ꓕꓱ ꓟ ꓠꓬ ꓤ ꓠꓱ ꓤ ꓙꓵꓻ ꓚꓱꓹ ꓥ ꓡꓳ꓿ ꓤ ꓠꓱ ꓤ ꓙꓵꓻ ꓚꓱꓹ ꓥ ꓡꓳ꓿ ꓟ-ꓡꓲ-ꓫꓬ ꓗꓪ COVID-19 ꓗꓪ ꓐꓰ ꓬꓲ ꓪꓴꓸ ꓕꓲ ꓣꓳ ꓫꓵꓻ ꓟ ꓠꓬ ꓘꓴ ꓜꓲ ꓞꓳ ꓟꓸ ꓒ ꓥ ꓡꓳ꓿ ꓬꓲ-ꓟ-ꓠꓴ-ꓡꓲ ꓖꓳ ꓓꓱ ꓔꓲ ꓘꓴ ꓜꓲ ꓞꓳ ꓗꓪ ꓟ ꓟꓸ ꓒ ꓕꓲ ꓣꓳ ꓥ ꓡꓳ꓿ ꓬꓲ ꓪꓴꓸ ꓕꓲ ꓣꓳ ꓫꓵꓻ ꓟ ꓠꓴ ꓐꓯ ꓬꓲ ꓖꓴ ꓙꓵꓻ ꓠꓲꓹ ꓟꓽ ꓙꓳ ꓠꓬꓲ ꓬꓲ ꓔꓯ ꓠ ꓡ ꓥ꓿ ꓬꓲ ꓙꓵꓻ ꓠꓲꓹ ꓟꓽ ꓙꓳ ꓠꓬꓲ ꓬꓲ ꓫꓵꓻ ꓥ꓿ ꓫꓬꓹ ꓧꓪ ꓤ ꓐꓳ ꓟꓲ ꓠꓯ ꓗꓪ ꓠ ꓡ ꓟ ꓒꓬꓽ ꓡ ꓟ ꓕꓱ ꓟ ꓮꓽ ꓟꓬꓹ ꓧꓪ ꓗꓪ ꓠꓬ ꓣꓳ ꓙꓵꓻ ꓠꓲꓹ ꓙꓳ ꓟꓽ ꓙꓳ ꓟ ꓐꓰ ꓗꓴꓸ ꓙꓰ ꓟꓽ ꓙꓳ꓿ ꓫꓬꓹ ꓧꓪ ꓤ ꓐꓳ ꓮꓸ ꓫꓵ ꓐꓰ ꓗꓴꓸ ꓙꓰ ꓙꓳ꓾ ꓪꓴ-ꓢ ꓠꓲꓹ ꓡꓶꓽ ꓗꓪ ꓐꓰ ꓡꓰ ꓗꓴꓸ ꓙꓰ ꓙꓳ ꓡꓳ꓿ ꓕꓱ ꓡꓱ ꓫꓵꓽ ꓙꓵꓻ ꓠꓲꓹ ꓙꓳ ꓠꓬ ꓟꓽ ꓠ ꓡ ꓐꓰ ꓙꓵꓻ ꓔꓬ ꓢꓴ ꓕꓱ ꓟ ꓠꓬ ꓢ ꓙꓵ ꓟꓶ ꓙꓵꓻ ꓔꓳꓹ ꓜꓳꓽ ꓡ ꓕꓯ ꓕꓶꓻ ꓞꓹ ꓟꓽ ꓘꓴ ꓟ ꓙꓵꓻ ꓠꓲꓹ ꓤ ꓠꓱ ꓤ ꓙꓵꓻ ꓠꓲꓹ ꓥ ꓡꓳ꓿ ꓞꓳ ꓪꓴꓽ ꓙꓵꓻ ꓠꓲꓹ ꓠꓬ ꓮ ꓡꓲ ꓫꓵꓽ ꓙꓵꓻ ꓠꓲꓹ ꓥ꓿ ꓙꓳˍ ꓟ ꓥ ꓕ ꓑꓳꓸ ꓮꓽ ꓙꓵ ꓔꓯ ꓪꓴ-ꓢ ꓬꓲ ꓙꓵꓽ ꓔꓬ ꓦꓲ ꓠꓬꓲ ꓙꓳˍ ꓟ ꓥ ꓕ ꓑꓳꓸ ꓮꓽ ꓙꓵ ꓠꓬ ꓪꓴ-ꓢ ꓬꓲ ꓠꓲꓹ ꓡꓶꓽ ꓗꓪ ꓬꓲ ꓔꓯ ꓠꓲꓹ ꓡꓶꓽ ꓡꓯ ꓞꓳ ꓦꓲ ꓠꓬꓲ ꓟꓱꓽ ꓬꓰ ꓔꓬ ꓖꓴˍ ꓡꓳ꓿ ꓬꓲ ꓗꓷ ꓔ ꓟ ꓔꓶ ꓙꓱꓽ ꓔꓯ ꓒꓱꓼ ꓡ ꓠꓹ ꓟ ꓟꓱꓽ ꓬꓰ ꓔꓬ ꓡꓳ꓿ ꓝꓲ ꓠꓬ ꓥꓪ ꓤꓲ ꓦꓬꓼ ꓠꓬꓲ ꓠꓯꓸꓼ ꓗꓪ ꓒꓱꓼ ꓡ ꓟ ꓫꓵꓽ ꓪꓴ ꓧꓸ ꓥ ꓟꓲ ꓟꓽ ꓧ ꓥ ꓟꓲ ꓢꓸ ꓥ ꓟꓲ ꓢꓻ ꓥ ꓟꓲ ꓥ ꓐꓬ ꓡꓯꓸ ꓥ ꓟꓲ ꓢꓻ ꓡ ꓥ ꓟꓲ ꓮ ꓡꓲ ꓫꓵꓽ ꓥ ꓟꓲ ꓥ ꓪꓴ-ꓢ ꓠꓬ ꓥꓪ ꓔꓯ ꓬꓲ ꓤ ꓔꓲ ꓬꓰ-ꓢꓴ ꓙꓲ-ꓢꓴ ꓒꓬꓱꓽ ꓶꓻ ꓡꓰ ꓠꓹ ꓟ ꓟꓱꓽ ꓬꓰ ꓕꓲ ꓖꓶ ꓔꓬ ꓡꓳ ꓐꓯˍ ꓟ ꓔꓯ ꓣꓳ ꓘꓳ ꓣꓴ ꓐ ꓡ ꓢꓲ ꓠꓬꓲ ꓕꓱ ꓡꓱ ꓫꓵꓽ ꓙꓵꓻ ꓐ ꓡ ꓟ ꓡꓰ ꓪꓴꓽ ꓡ ꓟꓳ ꓡ ꓟ ꓞꓳ ꓪꓴꓽ ꓙꓵꓻ ꓠꓲꓹ ꓥ ꓡꓳ꓿ ꓫꓵꓽ ꓪ ꓡꓳ ꓐꓳ ꓦ ꓗꓪ ꓟ ꓪꓴꓽ ꓡ ꓟꓳ ꓢꓴ ꓞꓳ ꓪꓴꓽ ꓡꓰ ꓐꓰ ꓙꓵꓻ ꓓꓴ ꓬꓰ ꓡꓯ ꓤ ꓠꓱ ꓤ ꓡꓰ ꓐꓰ ꓕꓽ ꓙꓵꓻ ꓔꓯ ꓡꓯ꓿ ꓫꓵꓽ ꓪ ꓡꓳ ꓐꓳ ꓥ ꓠꓬ ꓣꓳ ꓠꓬꓲꓸ ꓟꓲ ꓟꓸ ꓟꓲ ꓕꓱ ꓟꓬ ꓝꓲꓸ ꓗꓪ ꓐꓰ ꓠꓬꓲ ꓣꓳ ꓮꓸ ꓫꓵ ꓢꓳ ꓣꓴ ꓟꓳ ꓡꓰ ꓪ꓿ ꓬꓲ ꓪꓴꓸ ꓕꓲ ꓫꓵꓽ ꓙꓳˍ ꓟ ꓥ ꓕ ꓑꓳꓸ ꓮꓽ ꓙꓵ ꓕꓯꓽ ꓢꓲ ꓗꓪ ꓙꓵꓽ ꓔꓬ ꓢꓴ ꓠꓬ ꓪꓴ-ꓢ ꓬꓲ ꓥ ꓡꓳ꓿ ꓬꓲ ꓚꓰꓼ ꓔ ꓦꓲ ꓠꓬꓲ ꓬꓲ ꓙꓵꓽ ꓔꓬ ꓦꓲ ꓠꓬꓲ ꓬꓲ ꓔꓶ ꓙꓱꓽ ꓗꓪ ꓐꓰ ꓦꓲ ꓠꓬꓲ ꓙꓳ ꓔꓬ ꓝꓲˍ ꓟ ꓥ ꓡꓳ꓿ ꓒꓬꓱꓼ ꓞꓹ ꓝꓲˍ ꓟ ꓥ ꓡꓳ ꓐꓯˍ ꓟ ꓔꓯ ꓣꓳ ꓢꓷꓸ ꓔ ꓢꓳ ꓪ ꓡꓳ꓿ ꓝꓲ ꓠꓬ ꓮꓸ ꓫꓵ ꓗꓪ ꓥ ꓟꓲ ꓪꓴ-ꓢ ꓠꓬ ꓬꓲ ꓤ ꓠꓱ ꓐꓴ ꓔꓯ ꓢꓲ ꓒꓽ ꓬꓰ-ꓢꓴ ꓬꓲ ꓒꓬꓱꓽ ꓶꓻ ꓡꓰ ꓠꓹ ꓟ ꓟꓱꓽ ꓬꓰ ꓖꓶ ꓔꓬ ꓡꓳ꓿ ꓖꓳ ꓡꓱ ꓠꓬ ꓣꓳ ꓪꓴ-ꓢ ꓤ ꓠꓱ ꓐꓴ ꓥ ꓪꓴ-ꓢ ꓠꓬ ꓕꓱ ꓡꓱ ꓫꓵꓽ ꓪꓴ-ꓢ ꓥ ꓟ ꓕꓱ ꓡꓱ ꓫꓵꓽ ꓔꓶ ꓙꓱꓽ ꓙꓳˍ ꓟ ꓕꓱ ꓡꓱ ꓟꓱꓽ ꓬꓰ ꓔꓬ ꓟ ꓔꓯ ꓣꓳ ꓡꓳꓸ ꓟꓳꓻ ꓡꓰ ꓕꓯ ꓪꓴ-ꓢ ꓤ ꓠꓱ ꓐꓴ ꓠꓬ COVID-19 ꓕꓱ ꓟ ꓔꓳꓹ ꓜꓳꓽ ꓔꓬ ꓟ ꓦꓬꓼ ꓠꓬꓲ ꓗꓪ ꓣꓳ ꓮ ꓡꓲ ꓐꓰ ꓓꓵꓽ ꓙꓽ ꓠꓯꓹ ꓡ꓿ ꓕꓲ COVID-19 ꓔꓯ ꓙꓵꓽ ꓔꓬ ꓢꓴ ꓠꓬ ꓪꓴ-ꓢ ꓥ ꓟ ꓔꓯ ꓣꓳ ꓢꓷꓸ ꓔ ꓠꓯꓹ ꓡꓳ꓿ ꓬꓲ ꓚꓰꓼ ꓔ ꓟ ꓥ ꓢꓲ ꓠꓬꓲ ꓬꓲ ꓙꓵꓽ ꓔꓬ ꓟ ꓠꓯꓸꓼ ꓗꓪ ꓒꓱꓼ ꓞꓹ ꓟ ꓥ ꓟ ꓑꓳꓸ ꓓꓴ ꓠꓬꓲ ꓬꓲ ꓠꓲꓹ ꓡꓶꓽ ꓟꓽ ꓙꓳ ꓙꓳ ꓐꓰ ꓠꓬ ꓮꓸ ꓫꓵ ꓥ ꓟꓲ ꓟꓽ ꓒꓱꓼ ꓡ ꓟ ꓔꓯ ꓣꓳ ꓢꓷꓸ ꓔ ꓠꓬꓲ ꓣꓳ ꓬꓲ ꓙꓵꓽ ꓪ ꓪꓴ-ꓢ ꓬꓲ ꓙꓵꓽ ꓪ ꓙꓳˍ ꓟ ꓠꓯꓸꓼ ꓗꓪ ꓣꓳ ꓠꓲꓹ ꓒꓴ ꓗꓹ ꓛꓲ ꓛꓲ ꓡꓰ ꓢꓲ ꓡꓲ ꓐꓰ ꓤ ꓠꓱ ꓤ ꓡꓰ ꓐꓰ ꓣꓳ ꓬꓲꓼ ꓔ ꓔꓬ ꓠꓹ ꓟ ꓥ ꓡꓳ꓿ ꓝꓲ ꓠꓬ ꓠꓬꓲ ꓣꓳ ꓖꓳ ꓡꓱ ꓠꓬꓲ ꓣꓳ ꓜꓽ ꓢ ꓔꓬ ꓓꓴ ꓟꓽ ꓥ꓾ ꓣꓳ ꓝꓳꓸ ꓛꓱꓽ ꓔꓬ ꓓꓴ ꓟꓽ ꓥ꓿ ꓕꓱ ꓟ ꓠꓬ ꓪꓴ-ꓢ ꓙꓵꓽ ꓪ ꓠꓬꓲˍ ꓟ ꓪꓴ-ꓢ ꓔꓯ ꓢꓷꓸ ꓢꓴ ꓐꓴ ꓬꓰˍ ꓟ ꓟꓽ ꓥ꓿ ꓖꓳ ꓡꓱ ꓠꓬꓲ ꓣꓳ ꓜꓳꓻ ꓛꓱꓽ ꓔꓬ ꓟ ꓠꓬꓲ ꓟ ꓜꓳꓻ ꓡ ꓕꓯ ꓠꓬ ꓪꓴ-ꓢ ꓙꓵꓽ ꓔꓬ ꓡꓳ꓿ ꓪꓴ-ꓢ ꓠꓬꓲ ꓡꓶꓽ ꓟꓽ ꓜꓳ ꓜꓳ ꓮꓸ ꓫꓵ ꓥ ꓟꓲ ꓟꓽ ꓒꓬꓱꓼ ꓡ꓿ ꓪꓴ-ꓢ ꓬꓲ ꓡꓰ ꓚꓰꓼ ꓔ ꓬꓲ ꓙꓵꓽ ꓔꓬ ꓡꓳ ꓐꓯˍ ꓟ ꓔꓯ ꓣꓳ ꓢꓷꓸ ꓢꓷꓸ ꓠꓬꓲ ꓣꓳ ꓜꓳꓻˍ ꓟ ꓔꓯ ꓖꓼ ꓓꓳ ꓖꓶ ꓓꓴ ꓬꓰ ꓡꓯ꓿ ꓣꓳ ꓠꓯꓸꓼ ꓗꓪ ꓢꓲ ꓡꓲ ꓟ ꓪꓴ-ꓢ ꓬꓲ ꓢꓲ ꓡꓲ ꓟ ꓓꓵꓽ ꓡ ꓝꓲ ꓡꓯ꓿ ꓣꓳ ꓮꓸ ꓫꓵ ꓔꓳꓹ ꓜꓳꓽ ꓡ ꓥ ꓟꓲ ꓮ ꓡꓲ ꓫꓵꓽ ꓦꓬꓼ ꓠꓬꓲ ꓔꓳꓹ ꓜꓳꓽ ꓡ ꓥ ꓟꓲ COVID-19 ꓕꓱ ꓟ ꓠ ꓡ ꓥ ꓟꓲ ꓟꓽ ꓠ ꓡ ꓥ ꓟꓲ ꓣꓳ ꓔꓶ ꓙꓱꓽ ꓓꓽ ꓟ ꓠꓬ ꓮꓸ ꓫꓵ ꓥ ꓠ ꓗꓹ ꓐꓯ ꓠꓬ ꓕꓱ ꓡꓱ ꓥ ꓠ ꓗꓹ ꓡꓳ꓿ ꓥꓪ ꓮ ꓡꓲ ꓓꓵꓽ ꓙꓽ ꓢꓲ ꓠꓬꓲ ꓥ ꓠꓬ ꓥꓪ ꓮ ꓡꓲ ꓬꓰ ꓠꓬ ꓥꓪ ꓔꓳꓹ ꓜꓳꓽ ꓔꓬ ꓟ ꓫꓵꓽ ꓪꓴ ꓕꓱ ꓟ ꓠꓯꓸꓼ ꓗꓪ ꓥꓪ ꓮ ꓡꓲ ꓐꓰ ꓠꓬꓲ ꓢꓲ ꓒꓽ ꓬꓰ-ꓢꓴ ꓬꓲ ꓒꓬꓱꓽ ꓟꓬꓽ ꓬꓰ ꓶꓻ ꓡꓯ꓿ ꓕꓱ ꓟ ꓔꓯ ꓓꓵꓽ ꓙꓽ ꓠ ꓗꓹ ꓡꓳ ꓫꓵꓽ ꓪ ꓤ ꓐꓴ꓿ ꓮ ꓡꓲ ꓫꓵꓽ ꓞꓳ ꓤ ꓥ ꓟꓲ꓾ ꓢ ꓥ ꓟꓲ꓾ ꓢ ꓥ ꓟꓲ꓾ ꓐꓲ ꓥ ꓟꓲ꓾ ꓟꓽ ꓐꓲ ꓥ ꓟꓲ꓾ ꓮ ꓡꓲ ꓫꓵꓽ ꓔꓳꓹ ꓜꓳꓽ ꓥ ꓟꓲ꓾ ꓠꓻ ꓥ ꓟꓲ꓾ ꓬꓲꓼ ꓖꓴ ꓓꓳꓽ ꓞꓹ ꓥ ꓟꓲ꓾ ꓢꓲ ꓒꓽ ꓬꓰ-ꓢꓴ ꓬꓲ ꓒꓬꓱꓽ ꓔꓯ ꓶꓻ ꓡꓰ ꓠꓹ ꓡꓳ꓿ ꓖꓳ ꓡꓱ ꓠꓬꓲ ꓥꓪ ꓮ ꓡꓲ ꓐꓰ ꓓꓵꓽ ꓙꓽ ꓠꓬ꓾ ꓥꓪ ꓮ ꓡꓲ ꓐꓰ ꓬꓰ ꓠꓬ꓾ ꓥꓪ ꓮ ꓟꓶ ꓕꓯ ꓢꓲ ꓒꓽ ꓬꓰ-ꓢꓴ ꓔꓯ ꓟꓬꓽ ꓠꓬꓲ ꓫꓱꓸ ꓡꓰ ꓠꓹ꓾ ꓢꓲ ꓒꓽ ꓬꓰ-ꓢꓴ ꓬꓲ ꓫꓱꓹ ꓔꓯ ꓟꓬꓽ ꓠꓬꓲ ꓫꓱꓸ ꓡꓰ꓾ ꓢꓲ ꓒꓽ ꓬꓰ-ꓢꓴ ꓬꓲ ꓠꓲꓹ ꓟ ꓔꓯ ꓟꓬꓽ ꓠꓬꓲ ꓫꓱꓸ ꓡꓰ꓾ ꓮ ꓡꓲ ꓐꓰ ꓫꓱꓸ ꓡꓰ ꓠꓹ ꓐꓯ ꓟ ꓕꓱ ꓟ ꓔꓯ ꓣꓳ ꓓꓵꓽ ꓙꓽ ꓠꓬꓲ ꓢꓲ ꓠꓬꓲ ꓣꓳ ꓖꓳ ꓟ ꓡꓰ ꓐꓰ ꓞꓳ ꓣꓳ ꓫꓬꓸ ꓔꓬ ꓠꓹ ꓟ ꓥ ꓡꓳ꓿ ꓕꓱ ꓟ ꓠꓬ ꓪꓴ-ꓢ ꓠꓬꓲ ꓡꓶꓽ ꓥ ꓡꓳ꓿ ꓫꓬꓹ ꓪ ꓤ ꓐꓴ꓿ ꓮ ꓟꓶ ꓣꓳ ꓟ ꓕꓶ 8 ꓕꓱ 28 ꓝꓲ 29 ꓝꓲ ꓔꓯ ꓵ ꓢꓲ ꓠꓽ ꓗꓷ ꓠꓬꓲ ꓫꓵ ꓡꓳ꓿ ꓮ ꓡꓲꓳ ꓐꓯ ꓠꓬ ꓫꓵꓻ ꓫꓵꓻ ꓫꓬꓸ ꓫꓬꓸ ꓥ ꓟꓲ꓾ ꓟꓴꓽ ꓗꓪ ꓝꓲ ꓓꓴ ꓥ ꓟꓲ꓾ ꓪꓴꓸ ꓓꓵ ꓣꓱꓽ ꓢꓴ ꓥ ꓟꓲ꓾ ꓮ ꓟꓶ ꓟ ꓥ ꓟꓲ꓾ ꓢꓸ ꓖꓪ ꓟ ꓥ ꓟꓲ꓾ ꓪꓽ ꓠꓬꓲ ꓢꓴ ꓥ ꓟꓲ꓾ ꓟꓳꓸ ꓟ ꓥ ꓟꓲ꓾ ꓠꓯꓸ ꓟ ꓥ ꓟꓲ꓾ ꓚꓰꓼ ꓔ ꓟ ꓠꓱꓸ ꓐꓯꓼ ꓮ ꓡꓲ ꓕꓲ ꓫꓵꓽ ꓥ ꓟꓲ꓾ ꓙꓲ-ꓢꓴ ꓬꓰ-ꓢꓴ ꓣꓳ ꓢꓲ ꓒꓽ ꓠꓯꓸꓼ ꓗꓪ ꓓꓯꓹ ꓟ ꓪꓴ-ꓢ ꓠꓱ ꓠꓲꓹ ꓔꓯ ꓐꓰ ꓣꓳ ꓔꓯ ꓗꓳꓹ ꓞ ꓝꓲ ꓟꓽ ꓐ ꓡ ꓐꓰ ꓥꓪ ꓮꓽ ꓘꓶꓸ ꓙꓵꓻ ꓡꓳ꓿ ꓝꓲ ꓓꓴ ꓒꓳ-ꓡꓳ ꓐꓯ ꓟ ꓠꓬ ꓥꓪ ꓮꓽ ꓘꓶꓸ ꓙꓵꓻ ꓡꓳ ꓐꓯ ꓡꓳ ꓥ꓿ ꓥꓪ ꓚꓲ ꓛꓬ ꓥ ꓟꓲ ꓮꓽ ꓘꓶꓸ ꓙꓵꓻ ꓡꓳ ꓥ꓿ ꓫꓵꓻ ꓫꓵꓻ ꓫꓬꓸ ꓫꓬꓸ ꓥ꓿ ꓮ ꓘꓶ ꓞꓲ ꓪꓽ ꓠꓬꓲ ꓫꓵꓽ ꓟꓴꓽ ꓗꓪ ꓟꓵꓽ ꓪꓴꓽ ꓗꓪ ꓐꓰ ꓡ ꓡ꓾ ꓟꓲ ꓠꓯ ꓗꓪ ꓐꓰ ꓡ ꓡ ꓥ꓿ ꓡ ꓞꓳ ꓥ ꓥ꓿ ꓮ ꓡꓲ ꓫꓵꓽ ꓪꓽ ꓠꓬꓲ ꓟ ꓮ ꓘꓶ ꓞꓲ ꓜꓲ ꓣꓳ ꓟ ꓟꓯꓼ ꓓꓶꓽ ꓡꓯꓽ ꓘꓳ ꓟ ꓜꓳ ꓡ ꓜꓳ ꓡ꓾ ꓠꓻ ꓫꓵꓽ ꓠꓻ ꓓꓱꓽ ꓮ ꓟꓶ COVID-19 ꓕꓯ ꓫꓵꓽ ꓥꓶ ꓟ ꓮ ꓘꓶ ꓞꓲ ꓜꓳ ꓡ ꓜꓳ ꓡ ꓥ꓿ ꓪꓴ-ꓢ ꓬꓲ ꓠꓱ ꓠꓲꓹ ꓗꓪ ꓐꓰ ꓣꓳ ꓔꓯ ꓧꓹ ꓔ ꓝꓲ ꓟꓽ ꓐ ꓡ ꓥ꓿ ꓣꓳ ꓔꓯ ꓟꓽ ꓠꓻ ꓡ꓾ ꓣꓳ ꓔꓯ ꓟꓽ ꓗꓷ ꓡ ꓐꓯ ꓟ ꓟꓽ ꓥ꓿ ꓣꓳ ꓔꓯ ꓗꓷ ꓡ ꓥ ꓟꓲ꓾ ꓠꓻ ꓡ ꓥ ꓟꓲ꓾ ꓫꓵꓻ ꓥ ꓟꓲ꓾ ꓢꓸ ꓙꓵ ꓥ ꓟꓲ꓾ ꓮ ꓘꓶ ꓞꓲ ꓪꓽ ꓠꓬꓲ ꓟ ꓡ ꓞꓳ ꓣꓳ ꓔꓯ ꓟꓽ ꓧ ꓧ ꓮꓽ ꓔꓳ ꓔꓳ ꓬꓰ ꓡ ꓥ ꓟꓲ꓾ ꓣꓳ ꓔꓯ ꓪꓴ-ꓢ ꓠꓱ ꓠꓲꓹ ꓗꓪ ꓐꓰ ꓗꓳꓹ ꓞ ꓝꓲ ꓟꓽ ꓐ ꓡ꓿ ꓪꓴ-ꓢ ꓠꓱ ꓠꓲꓹ ꓕꓱ ꓟ ꓔꓯ ꓕꓱ ꓟ ꓗꓪ ꓐꓰ ꓠꓬꓲ ꓣꓳ ꓔꓯ ꓮꓸ ꓫꓵ ꓥ ꓟꓲ ꓗꓳꓹ ꓞ ꓝꓲ ꓟꓽ ꓐ ꓡ ꓠꓬꓲ ꓣꓳ ꓢꓸ ꓙꓵ ꓓꓴ ꓔꓳꓹ ꓜꓳꓽ ꓥ ꓟꓲ꓾ ꓮ ꓟꓶ ꓟꓲ ꓠꓯ ꓡ ꓞꓳ ꓮꓽ ꓘꓶꓸ ꓜꓲꓼ ꓔꓬ ꓟ COVID-19 ꓕꓱ ꓟ ꓔꓳꓹ ꓜꓳꓽ ꓔꓬ ꓟ ꓦꓬꓼ ꓠꓬꓲ ꓗꓪ ꓥ ꓟꓲ ꓣꓳ ꓠꓬ ꓠꓲꓹ ꓪꓴꓽ ꓪꓴ ꓡꓰ ꓪꓴ-ꓢ ꓠꓱ ꓠꓲꓹ ꓠꓯꓸꓼ ꓗꓪ ꓠꓲꓹ ꓘꓪ ꓫꓵ ꓫꓵ ꓡꓰ ꓣꓳ ꓬꓲ ꓔꓯ ꓦ ꓡꓱ ꓐꓳ ꓢꓲ ꓠꓬꓲ ꓬꓲ ꓠꓯꓸꓼ ꓗꓪ ꓫꓬꓸ ꓔꓬ ꓢꓲ ꓠꓬꓲ ꓬꓲ ꓣꓳ ꓔꓯ ꓒꓱꓼ ꓡ ꓝꓲ ꓔꓬ ꓟ ꓢꓲ ꓒꓽ ꓬꓰ-ꓢꓴ ꓒꓱꓼ ꓔꓯ ꓟꓬꓽ ꓠꓬꓲ ꓶꓻ ꓡꓰ ꓠꓹ ꓟ ꓕꓱ ꓟ ꓔꓯ ꓣꓳ ꓓꓽ ꓪꓴꓸ ꓗꓷ ꓔ ꓢꓲ ꓠꓬꓲ ꓣꓳ ꓫꓬꓸ ꓔꓬ ꓡꓯ ꓐꓰ ꓣꓳ ꓮꓽ ꓐ ꓟ ꓬꓲꓼ ꓤ ꓠꓬꓲ ꓮꓽ ꓐꓴ ꓔꓯ ꓫꓬꓼ ꓖꓶ ꓠꓲꓹ ꓫꓵ ꓟ ꓥ ꓡꓳ ꓥ꓿ ꓖꓳ ꓡꓱ ꓠꓬ ꓣꓳ COVID-19 ꓕꓱ ꓟ ꓟꓽ ꓠ ꓡ ꓟ ꓟꓽ ꓝꓲ ꓡ ꓠꓹ ꓟ ꓣꓳ ꓤ ꓟꓳ ꓟꓽ ꓛꓵ꓾ ꓤ ꓟꓳ ꓛꓵ ꓡꓳ꓿ ꓮ ꓡꓲ ꓗꓹ ꓠꓬꓲ ꓤ ꓟꓳ ꓠ ꓗꓹ ꓪꓴ-ꓢ ꓤ ꓠꓱ ꓐꓴ ꓠꓬ ꓮ ꓡꓲ ꓗꓹ ꓠꓬꓲ ꓤ ꓟꓳ ꓠ ꓗꓹ ꓐꓯ ꓟ ꓠꓯ ꓣꓳ ꓪꓰ-ꓓꓲ-ꓳ ꓝꓲ ꓕꓲ ꓟ ꓟ ꓓꓶꓽ ꓢꓲ ꓠꓬꓲ ꓢꓳ ꓙ ꓡꓯꓽ ꓘꓳ ꓓꓴ ꓬꓲꓼ ꓠꓬꓲ ꓫꓸ ꓡꓳ꓿ ꓮ ꓟꓶ ꓕꓯ ꓠꓬ ꓣꓳ ꓮꓽ ꓙꓵ ꓢꓴ ꓮ ꓡꓲ ꓫꓵꓽ ꓔꓳꓹ ꓜꓳꓽ ꓔꓬ ꓥ ꓟꓲ ꓪꓴ-ꓢ ꓢꓲ ꓒꓽ ꓬꓰ-ꓢꓴ ꓬꓲ ꓒꓬꓱꓽ ꓔꓯ ꓟꓬꓽ ꓠꓬꓲ ꓶꓻ ꓡꓰ ꓠꓹ ꓟ ꓮ ꓡꓲ ꓐꓰ ꓶꓻ ꓡꓰ ꓠ ꓗꓹ꓾ ꓮ ꓡꓲ ꓐꓰ ꓶꓻ ꓡꓰ ꓠꓯ꓾ ꓮ ꓡꓲ ꓐꓰ ꓫꓸ ꓕꓱ ꓠꓬ꓾ ꓮ ꓡꓲ ꓐꓰ ꓓꓵꓽ ꓙꓽ ꓠꓬ꓾ ꓮ ꓡꓲ ꓐꓰ ꓬꓰ ꓠꓬ ꓥꓪ ꓢꓲ ꓒꓽ ꓬꓰ-ꓢꓴ ꓔꓯ ꓟꓬꓽ ꓠꓬꓲ ꓫꓱꓸ ꓡꓰ ꓡ ꓐꓯˍ ꓟ ꓔꓯ ꓣꓳ ꓓꓵꓽ ꓙꓽ ꓢꓲ ꓠꓬꓲ ꓣꓳ ꓫꓸ ꓔꓬ ꓓꓴ ꓬꓰ ꓡꓯ ꓐꓰ ꓫꓬꓼ ꓖꓶˍ ꓟ ꓕꓱ ꓗꓪ ꓞꓲ ꓥꓳ꓿ ꓮꓽ ꓙꓵ ꓢꓴ ꓧꓪ ꓧꓪ꓿